ꓕꓲ ꓧꓪꓹ ꓙꓳˍ ꓕꓯ ꓮꓽ ꓘꓶꓸ ꓘꓶꓽ ꓘꓹ ꓔ ꓟ ꓖꓴꓽ ꓘꓹ ꓔ ꓟ ꓐꓰ ꓗꓶꓸ ꓔ ꓟ ꓡ ꓞꓳ ꓕꓲ ꓣꓳ ꓙꓳˍ ꓡꓳ꓿ ꓬꓲ ꓠꓬ ꓮ ꓕꓯꓽ ꓥ ꓟꓲ ꓗꓶꓸ ꓘꓶꓽ ꓘꓹ ꓖꓴꓽ ꓘꓹ ꓕꓱ ꓡꓰ ꓔ ꓡꓳ꓿ ꓬꓲ ꓟꓽ ꓢꓷꓸ ꓔ ꓟ ꓔꓯ ꓥ ꓟꓲ ꓮꓽ ꓘꓶꓸ ꓢꓷꓸ ꓔ ꓪ ꓡꓰ ꓬꓲ ꓟꓽ ꓙꓳˍ ꓟ ꓔꓯ ꓥ ꓟꓲ ꓮꓽ ꓘꓶꓸ ꓙꓳˍ ꓪ ꓡꓰ ꓕꓱ ꓡꓰ ꓐꓯ ꓢꓴ ꓕꓲ ꓣꓳ ꓥ ꓡꓳ꓿ ꓕꓲ ꓠꓬꓲ ꓙꓳˍ ꓕꓯ ꓞꓳ ꓤ ꓕꓲ ꓣꓳˍ ꓐꓰ ꓫꓸ ꓕꓱ ꓡꓱ ꓧꓪ ꓕꓯ ꓬꓲ ꓠꓬ ꓮꓽ ꓘꓶꓸ ꓢꓷꓸ ꓔ ꓪ ꓡꓰ ꓕꓱ ꓡꓰ ꓕꓱˍ ꓡꓳ꓿ ꓖꓳ ꓕꓲ ꓣꓳ ꓥ ꓟꓲ ꓬꓲ ꓟꓸ ꓟꓲ ꓬꓲ ꓚꓱꓹ ꓔꓯ ꓟꓽ ꓢꓷꓸ ꓔ ꓟ ꓪꓴꓸ ꓠꓬꓲ ꓠꓲ ꓚ ꓡꓳ꓿ ꓬꓲ ꓠꓬ ꓬꓲꓻ ꓙꓬ ꓮꓽ ꓘꓶꓸ ꓢꓸ ꓗꓴꓸ ꓔ ꓪ ꓡꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓲ ꓚꓳꓽ ꓒꓯꓹ ꓥ ꓟꓲ ꓬꓲ ꓔꓯ ꓚ ꓢꓲ ꓬꓲ ꓔꓯ ꓙꓲ ꓢꓲ ꓬꓲ ꓔꓯ ꓦ ꓡꓱ ꓢꓲ ꓬꓲꓻ ꓙꓬ ꓡꓳ ꓗꓪ ꓬꓲꓻ ꓙꓬ ꓢꓸ ꓠꓹ ꓟ ꓐꓱ ꓶ ꓙꓬ ꓡꓳ꓿ ꓬꓲꓻ ꓙꓬ ꓕꓯˍ ꓟ ꓠꓯꓸꓼ ꓗꓪ ꓬꓲ ꓠꓬ ꓢꓸ ꓟꓸ ꓖꓶ ꓕꓱ ꓡꓱ ꓬꓰˍ ꓠꓬ ꓬꓲ ꓚꓳꓽ ꓒꓯꓹ ꓥ ꓟꓲ ꓮꓽ ꓘꓶꓸ ꓚ ꓡꓰꓳ꓿ ꓖꓳ ꓡꓱ ꓢꓲ ꓠꓬꓲ ꓬꓲ ꓚꓳꓽ ꓒꓯꓹ ꓥ ꓟꓲ ꓬꓲ ꓐꓲ ꓕꓲ ꓪꓺꓼ ꓬꓲꓻ ꓙꓬ ꓢꓸ ꓡ ꓡꓳ꓿ ꓖꓳ ꓡꓱ ꓢꓲ ꓬꓲꓻ ꓙꓬ ꓠꓯꓸ ꓔ ꓟ ꓗꓪ ꓛꓲ ꓡꓰ ꓠꓬ ꓢꓸ ꓟꓽ ꓗꓴꓸ ꓟ ꓪꓴꓸ ꓠꓬꓲ ꓠꓲ ꓠꓬꓲꓽ ꓣꓳ ꓕꓽ ꓡꓰ ꓔꓲ ꓫꓵꓻꓳ꓿ ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ ꓕꓱ ꓕꓲ ꓫꓵꓽ ꓠꓽ ꓠꓬ ꓘꓴ ꓞꓳ ꓟꓴꓽ ꓘꓳꓼ ꓠꓯꓸꓼ ꓗꓪ ꓦꓰꓼ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓢꓲ ꓒꓽ ꓬꓰ-ꓢꓴ ꓡꓰ ꓡꓴꓽ ꓘꓹ ꓕꓶ 6 ꓕꓱ 39 ꓝꓲꓸ ꓗꓪ ꓡꓰ ꓐꓯ ꓔ ꓥ ꓐꓯ ꓠꓬ ꓟꓬ ꓔꓶ ꓠꓬ ꓟꓬ ꓔꓶ ꓔꓯ ꓙ ꓖꓴ ꓧꓳꓽ ꓢꓴ ꓬꓰ ꓐ ꓡ ꓡ꓿ ꓖꓳ ꓡꓱ ꓬꓰˍ ꓠꓬ ꓠꓬꓲꓽ ꓣꓳ ꓡꓱꓸꓼ ꓟꓲ ꓘꓴ ꓗꓪ ꓢꓰ ꓓꓵꓽ ꓙꓲˍ ꓥꓳ ꓟꓽ ꓥ ꓡ ꓐꓰ ꓕꓱ ꓡꓱ ꓐꓯˍ ꓡꓳ꓿ ꓮꓽ ꓢꓳꓸ ꓑꓸ ꓗꓪ ꓣꓳꓽ ꓑ ꓙꓽ ꓗꓷ ꓟ ꓘꓶꓽ ꓘꓹ ꓔ ꓟ ꓖꓴꓽ ꓘꓹ ꓔ ꓟ ꓗꓶꓸ ꓔ ꓟ ꓞꓳ ꓤ ꓕꓲ ꓣꓳ ꓚꓱꓹ ꓔꓯ ꓣꓳꓽ ꓑ ꓙꓽ ꓗꓷꓳ꓿ ꓬꓲ ꓠꓬ ꓬꓲꓻ ꓙꓬ ꓢꓸ ꓟꓽ ꓗꓴꓸ ꓔ ꓥ ꓟꓲ ꓬꓲ ꓚꓳꓽ ꓒꓯꓹ ꓔꓯ ꓢꓸ ꓗꓴꓸ ꓔ ꓪ ꓡꓰ ꓐꓰ ꓗꓶꓸ ꓔ ꓟ ꓪꓴꓸ ꓠꓬꓲ ꓠꓲ ꓠꓬꓲꓽ ꓣꓳ ꓕꓽ ꓡꓰ ꓬꓲꓻ ꓙꓬ ꓗꓪ ꓔꓲ ꓫꓬ ꓟ ꓥ ꓡꓳ꓿ ꓕꓱ ꓟ ꓠꓬ ꓢꓲ ꓒꓽ ꓬꓰ-ꓢꓴ ꓡꓰ ꓐꓯˍ ꓟ ꓡꓰ ꓐꓰ ꓕꓲ ꓡꓰ ꓥ ꓪ꓿ ꓟꓽ ꓢꓷꓸ ꓟꓽ ꓗꓴꓸ ꓢꓴ ꓟꓬ ꓢꓶꓽ ꓟꓽ ꓟꓳꓻ ꓢꓴ ꓡꓰ ꓧꓳꓽ ꓥꓳ ꓐꓯˍ ꓠꓬ ꓐꓬ ꓡꓰˍ ꓟ ꓥ ꓡꓳ꓿ ꓖꓳ ꓡꓱ ꓠꓬꓲ ꓣꓳꓽ ꓟꓲ ꓠꓯ ꓗꓪ ꓢꓷꓸ ꓢꓴ ꓗꓴꓸ ꓢꓴ ꓟꓬ ꓢꓶꓽ ꓟꓳꓻ ꓢꓴ ꓟꓬ ꓢꓶꓽ ꓐꓴ ꓢꓴ ꓖꓳ ꓟ ꓡꓰ ꓧꓳꓽ ꓟꓳꓸ ꓠꓹ ꓟ ꓣꓴ ꓚꓬ ꓡꓳ꓿ ꓦ ꓕꓲ ꓒꓳꓹ ꓗꓪ ꓥ ꓟꓲ ꓖꓳ ꓟ ꓡꓰ ꓐꓰ ꓥ ꓡꓳ꓿ ꓢꓷꓸ ꓢꓴ ꓗꓴꓸ ꓢꓴ ꓡꓰ ꓐꓯ ꓟꓸ ꓖꓶ ꓡ ꓚ ꓟꓸ ꓖꓶ ꓡ ꓠꓬ ꓟꓬꓽ ꓠꓬꓲ ꓠꓲꓹ ꓟ ꓠꓯꓸꓼ ꓗꓪ ꓪꓴꓻ ꓡꓰ ꓢꓲ ꓙꓲˍ ꓟ ꓠꓯꓸꓼ ꓗꓪ ꓛꓲ ꓡ ꓓꓴ ꓥꓳ꓿ ꓟꓽ ꓢꓷꓸ ꓟꓽ ꓗꓴꓸ ꓢꓴ ꓡꓰ ꓧꓳꓽ ꓟꓳꓸ ꓔ ꓠꓬ ꓚꓲꓸ ꓛꓬ ꓔꓵꓹ ꓚꓲꓸ ꓛꓬ ꓡꓰ ꓢꓲꓽ ꓫꓬ ꓕꓳ ꓶ ꓔꓯ ꓬꓲ ꓟꓸ ꓟꓲ ꓒꓶꓻ ꓢꓷ ꓧꓳꓽ ꓪꓴꓸ ꓔ ꓠꓬ ꓬꓲ ꓟꓶꓽ ꓗꓪ ꓐꓬ ꓡꓰˍ ꓟ ꓠꓯꓸꓼ ꓗꓪ ꓛꓲ ꓡ ꓓꓴ ꓥꓳ꓿ ꓠꓬꓲꓸ ꓠꓬꓲ ꓕꓱ ꓡꓱ ꓫꓵꓽ ꓧꓳꓽ ꓪꓴꓸ ꓔ ꓢꓴ ꓡꓰ ꓐꓬꓺ ꓡꓰ ꓝꓲˍ ꓟ ꓮꓽ ꓟꓬꓹ ꓟꓲ ꓠꓯ ꓗꓪ ꓙꓳˍ ꓡꓳ꓿ ꓖꓳ ꓡꓱ ꓠꓬꓲ ꓕꓱ ꓟ ꓔꓯ ꓣꓳ ꓮ ꓕꓯ ꓥ ꓟꓲ ꓜꓽ ꓟꓳꓻ ꓓꓴ ꓬꓰ ꓡꓯ ꓢꓲ ꓒꓽ ꓬꓰ-ꓢꓴ ꓡꓰ ꓣꓳ ꓔꓯ ꓟꓸ ꓖꓶ ꓡ ꓟ ꓥ ꓪ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓙꓲˍ ꓟ ꓢꓲꓹ ꓜꓲ ꓠꓬ ꓟꓽ ꓙꓲˍ ꓟ ꓢꓷꓸ ꓢꓶꓽ ꓓꓱꓼ ꓡ ꓟ ꓟꓽ ꓙꓳ꓿ ꓟꓽ ꓙꓲˍ ꓟ ꓢꓲꓹ ꓜꓲˍ ꓟꓲ ꓙꓲˍ ꓟ ꓢꓷꓸ ꓢꓶꓽ ꓓꓱꓼ ꓡ ꓟ ꓟꓽ ꓙꓳ꓿ ꓮꓸ ꓫꓵ ꓜꓲ ꓥ ꓟꓲ ꓬꓲ ꓢꓶꓽ ꓗꓪ ꓐꓰ ꓢꓷꓸ ꓡꓰ ꓓꓻˍ ꓡꓳ꓿ ꓛꓳꓽ ꓑꓳꓸ ꓗꓪ ꓘꓶꓽ ꓢꓶꓽ ꓦ ꓟꓶ ꓟꓽ ꓓ꓿ ꓝꓮꓲ ꓠꓬ ꓛꓳꓽ ꓟꓳꓼ ꓗꓪ ꓛꓱꓼ ꓡꓱꓼ ꓢꓶꓽ ꓦ ꓟꓶ ꓟꓽ ꓓ꓿ ꓕꓱ ꓟ ꓠꓬ ꓮꓸ ꓫꓵ ꓔꓯ ꓐꓯ ꓥ ꓐꓯ ꓠꓬ ꓢꓲ ꓒꓽ ꓬꓰ-ꓢꓴ ꓡꓰ ꓟꓬ ꓔꓶ ꓚ ꓚꓱꓹ ꓧꓳꓽ ꓟꓳꓸ ꓔ ꓟ ꓡꓰ ꓐꓰ ꓕꓲ ꓡꓰ ꓥ ꓪ꓿ ꓙꓲˍ ꓟ ꓬꓲ ꓜꓲ ꓠꓬ ꓙꓲˍ ꓟ ꓢꓷꓸ ꓢꓶꓽ ꓔꓯ ꓓꓱꓼ ꓐ ꓡ ꓡꓳ꓿ ꓟꓽ ꓙꓲˍ ꓟ ꓠꓽ ꓠꓲ ꓟꓽ ꓙꓲˍ ꓟ ꓢꓷꓸ ꓢꓶꓽ ꓓꓰꓽ ꓢꓷꓸ ꓓꓱꓼˍ ꓟ ꓥ ꓪ꓿ ꓟꓽ ꓙꓲˍ ꓟ ꓛꓳꓽ ꓑꓳꓸ ꓗꓪ ꓛꓱꓼ ꓡꓱꓼ ꓢꓶꓽ ꓓꓱꓼ ꓡ ꓟ ꓟꓽ ꓙꓳ꓿ ꓖꓳ ꓟ ꓡꓰ ꓐꓰ ꓕꓲ ꓡꓰ ꓛꓱꓼ ꓡꓱꓼ ꓜꓲ ꓗꓪ ꓛꓴꓽ ꓢꓶꓽ ꓓꓱꓼ ꓡ ꓟ ꓥ ꓟꓲ ꓟꓽ ꓙꓳ꓿ ꓙꓲ-ꓢꓴ ꓓꓯꓽ ꓢꓷꓸ ꓙꓲˍ ꓟ ꓔꓯ ꓧꓳꓽ ꓐ ꓡ ꓡꓳ꓿ ꓖꓳ ꓟ ꓪꓴꓸ ꓠꓬꓲ ꓠꓲ ꓙꓲˍ ꓟ ꓬꓲ ꓜꓲ ꓔꓯ ꓧꓪ ꓠ ꓗꓹ ꓡꓳ꓿ ꓐꓯ ꓟꓴ ꓢꓷꓸˍ ꓟ ꓠꓬ ꓙꓲˍ ꓟ ꓟꓸ ꓖꓶ ꓢꓴ꓾ ꓙꓲˍ ꓟ ꓔꓯ ꓧꓳꓽ ꓪꓴꓸ ꓢꓴ꓾ ꓙꓲˍ ꓟ ꓚꓱꓹ ꓔꓯ ꓬꓲꓻ ꓐ ꓡ ꓢꓴ ꓕꓱ ꓟ ꓬꓸ ꓙꓲˍ ꓟ ꓥ ꓪ꓿ ꓕꓲ ꓐꓱ ꓠꓬ ꓕꓲ ꓑꓹ ꓤ ꓮꓽ ꓘꓶꓸ ꓙꓲˍ ꓪ ꓡꓰ ꓗꓶꓸ ꓔ ꓢꓴ ꓙꓳˍ ꓡꓳ꓿ ꓘꓶꓽ ꓘꓹ ꓔ ꓢꓴ ꓙꓳˍ ꓡꓳ꓿ ꓟꓬꓱ ꓓꓳꓽ ꓧꓪꓸ ꓢꓴ ꓙꓳˍ ꓡꓳ꓿ ꓖꓳ ꓡꓱ ꓬꓰ ꓢꓴ ꓠꓯꓸꓼ ꓗꓪ ꓠꓴ ꓛꓳ ꓥꓳꓽ ꓡꓰ ꓐꓷˍ ꓠꓬ ꓠꓴ ꓠꓬ ꓐꓬꓺ ꓡꓰˍ ꓟ ꓠꓯꓸꓼ ꓗꓪ ꓛꓲ ꓡ ꓓꓴ ꓥꓳ꓿ ꓖꓳ ꓟ ꓪꓴꓸ ꓠꓬꓲ ꓠꓲ ꓬꓲ ꓜꓲ ꓔꓯ ꓣꓳꓽ ꓛꓳꓽ ꓠ ꓗꓹ ꓡꓳ꓿ ꓬꓲ ꓜꓲ ꓙꓲˍ ꓟ ꓠꓬ ꓬꓲ ꓢꓶꓽ ꓙꓲˍ ꓟ ꓔꓯ ꓓꓱꓼ ꓡ ꓡꓳ꓿ ꓬꓲ ꓢꓶꓽ ꓔꓯ ꓛꓳꓽ ꓢꓲ ꓬꓲ ꓜꓲ ꓔꓯ ꓣꓳꓽ ꓟꓳꓻ ꓐ ꓡ ꓡꓳ꓿ ꓕꓱ ꓟ ꓔꓯ ꓣꓳꓽ ꓧꓪ ꓓꓴ ꓬꓰ ꓡꓯ꓿ ꓝꓮꓲ ꓢꓲ ꓒꓽ ꓬꓰ-ꓢꓴ ꓡꓰ ꓮ ꓡꓲ ꓐꓯ ꓥ꓾ ꓮꓸ ꓫꓵ ꓪꓴꓸ ꓠꓬꓲ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓱꓸ ꓛꓲꓽ ꓔꓯ ꓡꓳꓸ ꓔ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓕꓱ ꓔꓯ ꓟꓽ ꓓꓵꓽ ꓙꓽ ꓠꓬꓲˍ ꓡ꓿ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓕꓱ ꓔꓯ ꓟꓽ ꓟꓳꓻˍ ꓠꓬ ꓠꓴ ꓬꓲꓼ ꓠꓴ ꓠꓬꓲ ꓔꓯ ꓥꓪ ꓠꓬꓲ ꓤꓽꓳ꓾ ꓠꓴ ꓟꓬ ꓢꓶꓽ ꓗꓪ ꓓꓯꓹ ꓟ ꓑꓱꓸ ꓛꓲꓽ ꓥꓪ ꓔꓯ ꓗꓳꓸ ꓝꓲ ꓡꓰ ꓐꓰ ꓮ ꓡꓲ ꓐꓰ ꓐꓯ ꓓꓻ ꓢꓯꓼ ꓐꓰ ꓕꓱ ꓡꓱ ꓐꓯˍ ꓡꓳ꓿ ꓕꓱ ꓟ ꓠꓬ ꓢꓲ ꓒꓽ ꓬꓰ-ꓢꓴ ꓡꓰ ꓐꓯ ꓡꓳꓹ ꓬꓰˍ ꓟ ꓡꓰ ꓐꓰ ꓕꓲ ꓡꓰ ꓟꓽ ꓢꓷꓸ ꓟꓽ ꓗꓴꓸ ꓢꓷꓸ ꓟꓽ ꓥ ꓠꓬ ꓝꓴꓲ ꓓꓽ ꓟ ꓙꓳ꓿ ꓕꓱ ꓡꓱ ꓔ ꓥ ꓟꓲ ꓢꓴ ꓮꓸ ꓔꓲꓸ ꓤ ꓢꓷꓸ ꓓ ꓢꓴ꓾ ꓢꓴ ꓝꓴꓲ ꓮꓸ ꓔꓲꓸ ꓙꓳ ꓢꓴ ꓔꓯ ꓝꓴꓲ ꓧꓪ ꓢꓴ꓾ ꓝꓴꓲ ꓟꓳꓸ ꓖꓶ ꓢꓴ ꓔꓯ ꓐꓯ ꓠꓲꓹ ꓫꓵˍ ꓟ ꓥ ꓪ꓿ ꓚꓲꓸ ꓛꓬ ꓝꓴꓲ ꓔꓯ ꓠꓬ ꓟꓽ ꓟꓳꓻ꓾ ꓚꓲꓸ ꓛꓬ ꓟꓽ ꓖꓲ ꓟꓽ ꓓꓻˍ ꓟ ꓬꓲ ꓟꓽ ꓐ ꓡ ꓟ ꓔꓯ ꓠꓬ ꓟꓽ ꓢꓷꓸ꓾ ꓢꓳ ꓔꓯꓸ ꓓꓰꓽ ꓢꓷꓸ ꓝꓴꓲ ꓧꓪ ꓢꓳ ꓔꓯꓸ ꓐꓯ ꓠꓲꓹ ꓫꓵˍ ꓟ ꓥ ꓪ꓿ ꓕꓲ ꓐꓱ ꓠꓬ ꓕꓱ ꓡꓱ ꓫꓵꓽ ꓙꓳˍ ꓡꓳ꓿ ꓢꓳ ꓔꓯꓸ ꓓꓰꓽ ꓢꓷꓸ ꓝꓴꓲ ꓧꓪ ꓢꓳ ꓔꓯꓸ ꓢꓯꓸ ꓤ ꓥꓳꓽ ꓡꓰˍ ꓐꓯ ꓮꓽ ꓘꓶꓸ ꓐꓯ꓿ ꓖꓳ ꓡꓱ ꓥ ꓟꓲ ꓚꓲꓸ ꓛꓬ ꓠꓬ ꓝꓴꓲ ꓓꓽ ꓟ ꓬꓰ ꓔꓬ ꓢꓴ ꓕꓱ ꓡꓱ ꓫꓵꓽ ꓮꓽ ꓘꓶꓸ ꓙꓳˍ ꓡꓳ꓿ ꓕꓱ ꓟ ꓔꓯ ꓢꓲ ꓒꓽ ꓬꓰ-ꓢꓴ ꓠꓬ ꓐꓯˍ ꓟ ꓥ ꓪ꓿ ꓚꓲꓸ ꓛꓬ ꓔꓵꓹ ꓚꓲꓸ ꓛꓬ ꓗꓷ ꓕꓯ ꓓꓵꓽ ꓙꓽ ꓢꓲ ꓠꓲ ꓢꓳ ꓔꓯ ꓐꓯ ꓠꓹ ꓟ꓾ ꓢꓳ ꓔꓯ ꓟꓸ ꓖꓶ ꓠꓹ ꓟ ꓢꓲ ꓒꓽ ꓬꓰ-ꓢꓴ ꓠꓬ ꓣꓳ ꓔꓯ ꓕꓱ ꓡꓱ ꓐꓯ ꓡ ꓟ꓾ ꓕꓱ ꓡꓱ ꓟꓸ ꓖꓶ ꓡ ꓟ ꓥ ꓪ꓿ ꓕꓱ ꓕꓲ ꓫꓵꓽ ꓠꓽ ꓟ ꓓ-ꓪꓴ ꓵ ꓓ ꓟ ꓢꓲꓽ ꓫꓬ ꓕꓶꓽ ꓢꓲ-ꓣ ꓐꓯˍ ꓟ ꓢꓲꓽ ꓫꓬ ꓕꓶꓽ ꓗꓪ ꓠꓬ ꓮ ꓡꓲ ꓐꓯˍ ꓥ ꓐꓯ ꓠꓬ ꓞꓳ ꓤ ꓮ ꓡꓲ ꓔ ꓟ ꓔꓯ ꓮ ꓡꓲ ꓗꓹ ꓟ ꓔꓯ ꓬꓲ ꓫꓸ ꓪ ꓕꓱˍ ꓟ ꓗꓪ ꓢꓷꓸ ꓐ ꓡ ꓡꓳ꓿ ꓢꓲ ꓢꓷꓸ ꓢꓶꓽ ꓡꓳ ꓢꓶꓽ ꓢꓲ ꓜꓲ ꓡꓳ ꓜꓲ ꓙꓲˍ ꓟꓽ ꓙꓲˍ ꓟ ꓔꓯ ꓬꓲ ꓢꓶꓽ ꓗꓪ ꓟꓳꓻ ꓪ ꓓꓻˍ ꓡꓳ꓿ ꓞꓳ ꓤ ꓫꓸ ꓪ ꓟꓽ ꓕꓱ ꓢꓲ ꓕꓯ ꓡꓰ ꓬꓲ ꓔꓯ ꓟꓲ ꓓꓳꓽ ꓕꓽ ꓖꓶ ꓐꓲ ꓕꓱ ꓡꓱ ꓐꓯˍ ꓡꓳ꓿ ꓖꓳ ꓡꓱ ꓠꓬꓲ ꓣꓳ ꓕꓱ ꓟ ꓠꓬ ꓣꓳ ꓔꓯ ꓤ ꓟꓳ ꓝꓲ ꓡ ꓟ ꓚꓱꓹ ꓥ ꓡꓳ꓿ ꓖꓳ ꓟ ꓡꓰ ꓐꓰ ꓕꓲ ꓡꓰ 1 ꓘꓳ ꓡꓳ ꓕꓴ ꓕꓶ 15 ꓕꓱ ꓗꓪ ꓮ ꓡꓲ ꓐꓯˍ ꓥ ꓐꓯ ꓠꓬ ꓫꓵꓻˍ ꓟ ꓒꓬꓱꓼ ꓡ ꓟ ꓠꓬ ꓝꓴꓲ ꓪꓴꓸ ꓠꓬꓲ ꓠꓲ ꓥ ꓪ꓿ ꓢꓲ ꓒꓽ ꓬꓰ-ꓢꓴ ꓠꓬ ꓫꓵꓻˍ ꓟ ꓔꓯ ꓧꓪꓸ ꓡꓰꓳ꓿ ꓖꓳ ꓟ ꓪꓴꓸ ꓠꓬꓲ ꓠꓲ ꓝꓴꓲ ꓥ ꓔ ꓑꓳꓸ ꓔꓯ ꓧꓪꓸ ꓡꓰ ꓝꓲˍ ꓟ ꓥ ꓪ꓿ ꓖꓳ ꓡꓱ ꓠꓬꓲ ꓮ ꓡꓲꓳ ꓫꓵꓽ ꓔꓳꓹ ꓣꓳ ꓡ ꓥ ꓟꓲ ꓠꓲꓹ ꓟ ꓕꓽ ꓐꓬ ꓡꓰ ꓢꓳ ꓡꓰ ꓠꓲꓹ ꓞꓹ ꓟ ꓙꓳ ꓥ ꓟꓲ ꓢꓳ ꓡꓰ ꓐꓯ ꓡꓳ ꓫꓵꓽ ꓙꓳ ꓥ ꓟꓲ ꓢꓳ ꓡꓰ ꓠꓲꓹ ꓟ ꓲꓼ ꓡꓳ ꓫꓵꓽ ꓙꓳ ꓥ ꓟꓲ ꓠꓲꓹ ꓟ ꓕꓽ ꓐꓬ ꓡꓰ꓿ ꓮ ꓡꓲꓳ ꓐꓯ ꓠꓬ ꓢꓲ ꓒꓽ ꓬꓰ-ꓢꓴ ꓧꓪꓸ ꓡꓰˍ ꓟ ꓡꓰ ꓐꓰ ꓣꓳ ꓥ ꓟꓲ ꓕꓲ ꓠꓬꓲ ꓙꓳˍ ꓕꓯ ꓧꓪꓸ ꓡꓰˍ ꓟ ꓔꓯ ꓑꓯꓹ ꓟꓶ ꓡ ꓓꓴ ꓥꓳ ꓐꓰ ꓢꓯꓼ ꓖꓶ ꓔ ꓟ ꓙꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓟꓬ ꓔꓶ ꓔꓯ ꓟꓬ ꓔꓶ ꓡꓰ ꓧꓳꓽ ꓟꓸ ꓔ ꓟ ꓡꓰ ꓐꓰ ꓟꓽ ꓗꓷ ꓡꓰ ꓠꓹ ꓟ ꓣꓳ ꓚꓲꓸ ꓛꓬ ꓠꓬ ꓢꓯꓼ ꓟꓽ ꓙꓳˍ ꓟ ꓣꓳˍ ꓟ ꓕꓲ ꓣꓳ ꓥ ꓢꓲ ꓢꓳ ꓔꓯ ꓝꓴꓲ ꓧꓪꓸ ꓟ ꓕꓱ ꓡꓱ ꓫꓵꓽ ꓟꓽ ꓗꓷ ꓡꓰ ꓠꓹ ꓟ ꓢꓲ ꓒꓽ ꓬꓰ-ꓢꓴ ꓣꓳ ꓔꓯ ꓟꓸ ꓖꓶ ꓡ ꓡꓳ꓿ ꓢꓲ ꓒꓽ ꓬꓰ-ꓢꓴ ꓔꓯ ꓙꓰ ꓔꓬ ꓓꓴ ꓡꓯ ꓠꓲꓹ ꓟ ꓕꓽ ꓣꓳ ꓢꓲ ꓒꓽ ꓬꓰ-ꓢꓴ ꓫꓵꓻˍ ꓟ ꓗꓪ ꓐꓰ ꓧꓪꓸ ꓡꓰˍ ꓟ ꓡꓰ ꓐꓰ ꓠꓴ ꓥ ꓟꓲ ꓧꓪꓸ ꓡꓰˍ ꓟ ꓔꓯ ꓑꓯꓹ ꓟꓶ ꓡ ꓓꓴ ꓥꓳ꓿